ꓐꓹ ꓐ ꓪꓴ-ꓢ ꓔꓯ ꓫꓸ ꓟꓳ ꓣꓳ꓿ ꓝꓮꓲ ꓕꓲ ꓧꓪꓹ ꓪꓴ-ꓢ ꓐꓯ ꓘꓶ ꓗꓪ ꓐꓰ ꓢꓲ ꓙ ꓡꓯꓽ ꓘꓳ ꓠꓹ ꓟ ꓐꓲ ꓶ ꓟꓸ ꓟꓲ ꓞꓲ ꓔꓯ ꓵ ꓥꓳ꓿ ꓦꓲ-ꓐꓱ-ꓣꓴ ꓕꓳ 4 ꓕꓱ 12 ꓝꓲ꓾ ꓪꓴ-ꓢ ꓐꓯ ꓘꓶ ꓠꓬ ꓢꓯꓼ ꓔꓬ ꓟ ꓐꓰ ꓢꓯꓼ ꓕꓴ ꓔꓬ ꓟ ꓥ ꓢꓲ ꓠꓬꓲ ꓛꓱꓽ ꓬꓲ ꓢꓲꓽ ꓠꓬꓲ ꓙꓳˍ ꓟ ꓮꓸ ꓕꓽ ꓥ ꓕ ꓑꓳꓸ ꓢꓲ ꓟꓽ ꓞꓲ ꓕꓯꓽ ꓢꓲ ꓠꓬꓲ ꓶꓻ ꓟꓬ ꓐꓰ ꓬꓲ ꓦ ꓬꓲ ꓝꓲꓸ ꓬꓲ ꓪꓴꓽ ꓐꓰ ꓥ ꓟꓲ ꓐꓲ ꓗꓷ ꓗꓪ ꓛꓲ ꓗꓸ ꓓꓴꓽ ꓡꓰ ꓘꓴˍ ꓟ ꓥ ꓢꓲ ꓞꓳ ꓤ ꓠꓲꓹ ꓟ ꓗꓪ ꓓꓴꓽ ꓙꓽˍ ꓟ ꓐꓰ ꓚꓴꓽ ꓬꓲ ꓔꓯ ꓐꓯ ꓞꓲ ꓐꓽ ꓡ ꓡꓳ꓿ ꓬꓲ ꓗꓹ ꓟ ꓪꓴ-ꓢ ꓐꓯ ꓘꓶ ꓗꓪ ꓐꓰ ꓠꓬꓲ ꓠꓬꓲ ꓠ ꓠꓹ ꓘꓳ ꓣꓴ ꓢꓲ ꓠꓲꓹ ꓦ ꓜꓽ ꓓꓴ ꓣꓴ ꓔꓬ ꓢꓴ ꓮꓽ ꓙꓵ ꓢꓴ ꓔꓯ ꓪꓴ-ꓢ ꓡꓰ ꓶꓻ ꓥꓳ ꓙꓱ ꓗꓷ ꓝꓲ꓿ ꓣꓳ ꓦꓲ-ꓐꓱ-ꓣꓴ ꓕꓳ 4 ꓕꓱ ꓠꓯꓸꓼ ꓗꓪ ꓪꓴ-ꓢ ꓐꓯ ꓘꓶ ꓠꓬ ꓢꓯꓸ ꓔꓬ ꓟ ꓐꓰ ꓢꓯꓼ ꓕꓴ ꓔꓬ ꓟ ꓥ ꓟ ꓡꓰ ꓐꓰ ꓟꓽ ꓞꓲ ꓣꓳ ꓓꓴꓽ ꓙꓽ ꓙꓱ ꓢꓲ ꓤ ꓠꓲꓹ ꓤ ꓮꓽ ꓙꓵ ꓡꓰ ꓔꓯ ꓥ ꓟꓲ ꓢꓲ ꓖꓴ ꓡꓲ ꓢꓲ ꓠꓲ ꓠꓬꓲꓸ ꓠꓬꓲ ꓣꓳ ꓤꓲ ꓦꓬꓼ ꓠꓬꓲ ꓗꓪ ꓮ ꓕꓯ ꓥ ꓟꓲ ꓙꓲˍ ꓟ ꓙꓱ ꓠꓯꓸꓼ ꓗꓪ ꓞꓳ ꓫꓵꓽ ꓗꓴ ꓠꓹ ꓟ ꓐꓲ ꓖꓶ ꓮ ꓕꓯ ꓥ ꓟꓲ ꓟꓸ ꓖꓶ ꓔꓬ ꓟ ꓪꓴ-ꓢ ꓐꓯ ꓘꓶ ꓥ ꓡꓳ ꓐꓰ ꓐꓯˍ ꓡꓳ꓿ ꓐꓯ ꓘꓶ ꓠꓬ ꓧꓪ ꓖꓳ ꓓꓱ ꓒꓬꓱꓼ ꓡ ꓡꓳ꓿ ꓐꓯ ꓘꓶ ꓠꓬ ꓪꓴ-ꓢ ꓐꓰ ꓕꓲ ꓡꓬꓸ ꓔꓬ ꓡꓳ꓿ ꓐꓯ ꓘꓶ ꓠꓬ ꓬꓲ ꓚꓰ ꓬꓲ ꓪꓴꓸ ꓗꓪ ꓪꓴ-ꓢ ꓐꓰ ꓕꓲ ꓪꓺꓼ ꓙꓳ ꓔꓬ ꓡꓳ꓿ ꓐꓯ ꓘꓶ ꓕꓲ ꓟ ꓗꓪ ꓐꓰ ꓠꓬꓲꓸ ꓠꓬꓲ ꓣꓳ ꓔꓯ ꓕꓲ ꓞꓲꓼ ꓕꓲ ꓑ ꓟ ꓟꓴꓽ ꓗꓪ ꓫꓵꓽ ꓗꓪ ꓧꓳꓽ ꓙꓲ ꓘꓶꓽ ꓔꓬ ꓡꓳ꓿ ꓐꓯ ꓘꓶ ꓕꓲ ꓟ ꓔꓯ ꓠꓬꓲꓸ ꓠꓬꓲ ꓣꓳ ꓣꓴ ꓟꓶ ꓡꓰ ꓢꓴ꓾ ꓐꓯ ꓘꓶ ꓕꓲ ꓟ ꓔꓯ ꓣꓳ ꓠꓯꓸꓼ ꓗꓪ ꓓꓯꓹ ꓢꓴ ꓬꓲ ꓪꓽ ꓤꓲ ꓦꓬꓼ ꓠꓬꓲ ꓗꓪ ꓮ ꓕꓯ ꓥ ꓟꓲ ꓙꓲˍ ꓟ ꓟꓯꓼ ꓡꓰ ꓬꓰˍ ꓡꓳ ꓐꓰ ꓢꓲ ꓫꓸ ꓕꓳ ꓠꓯꓸꓼ ꓗꓪ ꓮ ꓟꓬꓹ ꓟꓸ ꓖꓶ ꓔ ꓡꓳ꓿ ꓬꓳ-ꓦ ꓕꓳ 1 ꓕꓱ ꓠꓯꓸꓼ ꓗꓪ ꓥ ꓟꓲ ꓐꓯ ꓘꓶ ꓠꓬ ꓧꓪꓽ ꓖꓳ ꓓꓱ ꓒꓬꓱꓼ ꓡ ꓡꓳ꓿ ꓧꓪꓽ ꓖꓳ ꓓꓱ ꓠꓬ ꓬꓰ-ꓢꓴ ꓙꓲ-ꓢꓴ ꓔꓯ ꓐꓯ ꓖꓴˍ ꓟ ꓐꓯ ꓘꓶ ꓥ ꓟ ꓡꓰ ꓐꓰ ꓬꓰ-ꓢꓴ ꓙꓲ-ꓢꓴ ꓖꓳ ꓕꓲ ꓣꓳ ꓔꓯ ꓘꓳ ꓣꓴ ꓟꓶ ꓡꓰ ꓢꓴ ꓮ ꓡꓲ ꓕꓲ ꓣꓳ ꓥ ꓟꓲ ꓬꓲ ꓠꓯꓸꓼ ꓗꓪ ꓓꓯꓹ ꓟ ꓬꓲ ꓙꓽ ꓠꓲꓹ ꓬꓲ ꓠꓯꓸꓼ ꓗꓪ ꓓꓯꓹ ꓟ ꓙꓲˍ ꓟ ꓟꓲꓽ ꓐꓲꓽ ꓘꓶ ꓠꓯꓸꓼ ꓗꓪ ꓞꓳ ꓫꓵꓽ ꓢꓯꓸ ꓔꓬ ꓢꓴ ꓕꓲ ꓣꓳ ꓥ ꓡꓳ ꓐꓰ ꓣꓳ ꓒꓲ-ꓡꓲ-ꓒꓲ ꓕꓳ 2 ꓕꓱ 5 ꓝꓲ ꓠꓯꓸꓼ ꓗꓪ ꓠꓬꓲꓸ ꓠꓬꓲ ꓣꓳ ꓔꓯ ꓟꓸ ꓖꓶ ꓔ ꓡꓳ꓿ ꓖꓳ ꓟ ꓡꓰ ꓐꓰ ꓟꓽ ꓞꓲ ꓬꓲ ꓧꓪ ꓪꓴ-ꓢ ꓬꓲ ꓐꓯ ꓘꓶ ꓔꓯ ꓟꓳꓼ ꓡꓳ ꓢ ꓗꓪ ꓮ ꓕꓯ ꓥ ꓟꓲ ꓓꓴꓽ ꓙ ꓪꓽ ꓠꓬꓲ ꓔꓬ ꓢꓴ ꓬꓲ ꓙꓵꓽ ꓗ ꓠꓯꓸꓼ ꓗꓪ ꓞꓳ ꓫꓵꓽ ꓔꓬ ꓢꓴ ꓮ ꓡꓲ ꓕꓲ ꓣꓳ ꓥ ꓟꓲ ꓮꓸ ꓫꓵ ꓙꓵꓽ ꓬꓲ ꓐꓯ ꓥ ꓟꓲ ꓶꓼ ꓞꓳ ꓫꓱ ꓞꓳ ꓡꓳ ꓐꓰ ꓐꓯ ꓡꓳ꓿ ꓶꓼ ꓞꓳ ꓫꓱ ꓞꓳ ꓟ ꓡꓰ ꓐꓰ ꓟꓽ ꓞꓲ ꓣꓳ ꓤꓲ ꓦꓬꓼ ꓠꓬꓲ ꓗꓪ ꓥ ꓟꓲ ꓮ ꓕꓯ ꓥ ꓟꓲ ꓣꓱꓽ ꓬꓰ ꓟ ꓙꓱ ꓥ ꓕ ꓑꓳ ꓮꓽ ꓙꓵ ꓗꓪ ꓐꓯ ꓘꓶꓽ ꓥ ꓟ ꓬꓰ-ꓢꓴ ꓖꓳ ꓕꓲ ꓣꓳ ꓡꓰ ꓙꓱ ꓖꓴ ꓟꓸ ꓖꓶ ꓡ ꓢꓲ ꓠꓲ ꓙꓲˍ ꓟ ꓠꓯꓸꓼ ꓗꓪ ꓠꓬꓲꓸ ꓠꓬꓲ ꓣꓳ ꓔꓯ ꓪꓴꓸ ꓥꓳ ꓙꓱ ꓗꓷ ꓔꓬ ꓡꓳ꓿ ꓖꓳ ꓟ ꓑꓶꓸ ꓓꓴ ꓠꓲ ꓠꓬꓲꓸ ꓠꓬꓲ ꓠꓯꓼ ꓠꓯꓼ ꓗꓪ ꓥ ꓟꓲ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓠꓲꓹ ꓫꓵˍ ꓟ ꓠꓬ ꓪꓴ-ꓢ ꓐꓯ ꓘꓶꓽ ꓔꓯ ꓢꓯꓸ ꓔꓬ ꓟ ꓪꓴ-ꓢ ꓐꓯ ꓘꓶꓽ ꓔꓯ ꓠ ꓠꓹ ꓘꓳ ꓣꓴ ꓟꓶ ꓡꓰ ꓢꓴ꓾ ꓙꓲ ꓘꓳ ꓣꓴ ꓟꓶ ꓡꓰ ꓢꓴ꓾ ꓬꓲ ꓠꓯꓸꓼ ꓗꓪ ꓔꓬ ꓕꓶ ꓢꓴ ꓖꓳ ꓕꓲ ꓣꓳ ꓬꓲ ꓤꓶꓻ ꓦꓲ ꓠꓬꓲ ꓗꓪ ꓮ ꓕꓯ ꓥ ꓟꓲ ꓢꓲ ꓡꓱˍ ꓟ ꓐꓰ ꓙꓲˍ ꓟ ꓟꓲ ꓠꓯꓸꓼ ꓗꓪ ꓣꓱꓽ ꓙ ꓠꓲꓹ ꓫꓵˍ ꓟ ꓠꓲꓹ ꓟ ꓙꓳˍ ꓡꓳ꓿ ꓮ ꓕꓯ ꓥ ꓟꓲ ꓢꓴ ꓔꓯ ꓫꓱꓸ ꓤ ꓗꓪ ꓟ ꓠꓲꓹ ꓟ ꓬꓲ ꓠꓯꓸꓼ ꓗꓪ ꓙꓳˍ ꓡꓳ꓿ ꓮ ꓕꓯ ꓥ ꓟꓲ ꓙꓲˍ ꓟ ꓟꓬꓱꓽ ꓬꓰˍ ꓟ ꓡꓰ ꓐꓰ ꓟꓽ ꓞꓲ ꓕꓲ ꓞꓲꓼ ꓕꓲ ꓑ ꓟ ꓢꓯꓼ ꓟꓬ ꓙꓱꓹ ꓙ ꓖꓴ ꓗꓪ ꓫꓱꓽ ꓙꓰ ꓠꓹ ꓟ ꓐꓲ ꓶ ꓢꓴ ꓐꓲ ꓶ ꓠꓬꓲ ꓟꓳ ꓓꓴ ꓣꓱꓽ ꓬꓰ ꓖꓶ ꓢꓴ ꓥ ꓟ ꓔꓯ ꓣꓳ ꓢꓲ ꓫꓸ ꓕꓳ ꓠꓯꓸꓼ ꓗꓪ ꓥ ꓟꓲ ꓮꓽ ꓟꓬꓹ ꓟꓸ ꓖꓶ ꓔ ꓟ ꓔꓯ ꓠꓬꓲꓸ ꓠꓬꓲ ꓣꓳ ꓡꓳ ꓟꓳ ꓪ ꓡꓳ꓿ ꓟꓴꓽ ꓗꓪ ꓕꓳ 15 ꓙꓱ 1 ꓝꓲꓸ ꓗꓪ ꓐꓰ 5 ꓝꓲꓸ ꓠꓯꓸꓼ ꓗꓪ ꓣꓳ ꓬꓲ ꓠꓬꓲ ꓗꓷ ꓕꓯ ꓠꓬ ꓠꓴ ꓢꓲꓽ ꓫꓬ ꓟ ꓪꓽ ꓚꓲ ꓗꓪ ꓮꓽ ꓟ ꓓꓴꓽ ꓙꓰˍ ꓥꓳ ꓪ꓿ ꓢꓲ ꓒꓽ ꓬꓰ ꓧꓳꓽ ꓪ ꓪꓴ-ꓢ ꓬꓲ ꓢꓲꓽ ꓫꓬ ꓟ ꓪꓽ ꓚꓲ ꓖꓳ ꓟ ꓠꓯꓸꓼ ꓗꓪ ꓮꓽ ꓟ ꓓꓴꓽ ꓙꓰˍ ꓥꓳ ꓪ꓿ ꓖꓳ ꓟ ꓠꓯꓸꓼ ꓗꓪ ꓓꓴꓽ ꓙꓲ ꓠ ꓗꓹ ꓢꓴ ꓞꓳ ꓤ ꓠꓬ ꓮ ꓡꓲ ꓡꓳ ꓫꓵꓽ ꓞꓳ ꓤ ꓥ ꓡꓳ ꓐꓰ ꓐꓯ ꓕꓯ ꓠꓬ ꓔꓱꓹ ꓠꓲꓹ ꓡꓰ ꓞꓳ ꓜꓳ ꓢꓴ ꓙꓲ ꓫꓬ ꓟ ꓟꓲꓽ ꓬꓰ ꓢꓴ ꓬꓲ ꓠꓲꓹ ꓟ ꓗꓪ ꓔꓱꓹ ꓥꓳꓽ ꓫꓸ ꓕꓱ ꓢꓴ ꓢꓴ ꓪ ꓟꓽ ꓕꓱ ꓢꓴ ꓬꓲ ꓠꓶꓽ ꓞꓳ ꓔꓯ ꓥꓶˍ ꓟ ꓟꓽ ꓬꓰ ꓖꓶ ꓢꓴ ꓬꓲ ꓛꓳꓽ ꓒꓯꓹ ꓔꓯ ꓔꓳꓹˍ ꓟ ꓫꓸ ꓔꓳ ꓫꓸ ꓒꓯꓽ ꓘꓶ ꓟꓽ ꓚ ꓚ ꓙꓰ ꓢꓴ ꓬꓲ ꓧꓳꓽ ꓧꓪ ꓔꓯ ꓙꓳ ꓒꓴꓽ ꓢꓴ ꓔꓯ ꓞꓳ ꓒꓴꓽ ꓢꓲ ꓞꓳ ꓐꓬ ꓞꓳ ꓛꓲ ꓔꓯ ꓟꓽ ꓙ ꓡꓯꓽ ꓘꓳ ꓢꓴ ꓪꓴꓽ ꓗꓷˍ ꓟ ꓬꓲ ꓐꓲ ꓡꓲ ꓫꓸ ꓟꓲ ꓟꓽ ꓒꓳꓹ ꓢꓴ ꓬꓲ ꓒꓴ ꓔꓯ ꓬꓲ ꓐꓶꓹ ꓟꓶ ꓠꓹ ꓟ ꓟꓽ ꓩꓴ ꓢꓴ ꓛꓬ ꓖꓴ ꓟꓽ ꓙꓳ ꓢꓴ ꓔꓯ ꓔꓳꓹˍ ꓟ ꓘꓶꓽ ꓕꓴ ꓗꓸ ꓒꓴꓽ ꓟꓽ ꓜꓽ ꓢꓴ ꓕꓱ ꓡꓱ ꓫꓵꓽ ꓡ ꓞꓳ ꓠꓽ ꓔꓬ ꓪ ꓥꓳ꓿ ꓕꓱ ꓡꓱ ꓗꓹ ꓢꓴ ꓠꓬ ꓮ ꓕꓯꓽ ꓟꓲ ꓕꓶꓻ ꓞꓹ ꓥꓳ꓿ ꓟꓴꓽ ꓖꓪ ꓕꓳ 15 ꓚꓱꓹ ꓠꓯꓸꓼ ꓗꓪ ꓣꓳ ꓠꓬꓲꓸ ꓠꓬꓲ ꓣꓳ ꓔꓯ ꓔꓲ ꓢꓲ ꓢꓲ ꓡꓰ ꓟꓸ ꓖꓶ ꓔ ꓡꓳ꓿ ꓬꓲ ꓧꓳꓽ ꓧꓪ ꓪꓴ-ꓢ ꓬꓲ ꓪꓽ ꓚꓲ ꓠꓯꓸꓼ ꓗꓪ ꓔꓬ ꓙꓲ ꓟꓶ ꓡꓰ ꓢꓴ ꓠꓬ ꓖꓳ ꓡꓱ ꓡꓳ ꓫꓵꓽ ꓡ ꓞꓳ ꓥ ꓡꓳ ꓐꓰ ꓐꓯˍ ꓡꓳ꓿ ꓖꓳ ꓟ ꓡꓰ ꓐꓰ ꓙꓲ-ꓢꓴ ꓔꓯ ꓘꓳ ꓣꓴ ꓟꓶ ꓡꓰ ꓢꓴ ꓐꓯ ꓘꓶꓽ ꓥ ꓟ ꓬꓰ-ꓢꓴ ꓔꓯ ꓠꓬꓲꓸ ꓠꓬꓲ ꓣꓳ ꓲ ꓟꓬꓱ ꓡꓰ ꓢꓴ ꓣꓳ ꓙꓲ ꓘꓳ ꓣꓴ ꓟꓶ ꓡꓰ ꓢꓴ ꓤꓲ ꓦꓬꓼ ꓠꓬꓲ ꓮ ꓕꓯꓽ ꓗꓪ ꓥ ꓟꓲ ꓙꓲˍ ꓟ ꓟꓬꓽ ꓡꓰ ꓬꓰˍ ꓡꓳ꓿ ꓙꓲˍ ꓟ ꓟꓬꓽ ꓠꓯꓸꓼ ꓗꓪ ꓛꓲ ꓡꓰ ꓠꓹ ꓟ ꓐꓱ ꓢꓯꓼ ꓕꓴ ꓔꓬ ꓢꓴˍ ꓡꓰ ꓥ ꓡꓳ꓿ ꓢꓯꓼ ꓕꓴ ꓔꓬ ꓟ ꓡꓰ ꓐꓰ ꓟꓽ ꓞꓲ ꓣꓳ ꓙꓱꓹ ꓙ ꓖꓴ ꓗꓪ ꓮ ꓕꓯꓽ ꓥ ꓟꓲ ꓟꓽ ꓫꓬ ꓟꓽ ꓖꓼ ꓟ ꓟꓽ ꓣꓱꓽ ꓬꓰ ꓟꓴꓽ ꓗꓪ ꓗꓪ ꓙꓲ ꓠꓹ ꓟ ꓐꓱ ꓙꓽ ꓗꓷ ꓔꓬ ꓢꓴ ꓥ ꓡꓳ꓿ ꓖꓳ ꓟ ꓡꓰ ꓐꓰ ꓟꓽ ꓞꓲ ꓪꓴ-ꓢ ꓐꓯ ꓘꓶ ꓔꓯ ꓟꓽ ꓬꓲ ꓔꓬ ꓢꓴ ꓚꓲ ꓛꓬ ꓠꓲꓹ ꓡꓶꓽ ꓧꓪ ꓠꓲꓹ ꓡꓶꓽ ꓔꓯ ꓡꓰ ꓛꓳ ꓢꓲ ꓠꓲ ꓞꓳ ꓫꓵꓽ ꓢꓯꓸ ꓔꓬ ꓫꓵ ꓢꓴ ꓠꓬ ꓔꓯ ꓠꓬ ꓖ-ꓡ-ꓕꓲ-ꓬ ꓕꓳ 5 ꓕꓱ 19 ꓝꓲꓸ ꓗꓪ ꓐꓰ ꓮ ꓡꓲ ꓐꓰ ꓟꓸ ꓖꓶ ꓔ ꓡꓳ ꓐꓰ ꓐꓯ꓿ ꓔꓲ ꓢꓲꓽ ꓢꓲ ꓡꓰ ꓟꓳꓻ ꓞꓹ ꓟ ꓧꓪ ꓠꓲꓹ ꓡꓶꓽ ꓟꓲꓽ ꓠꓬ ꓢꓲ ꓤ ꓟꓶ ꓔꓯ ꓛꓲˍ ꓟ ꓟꓽ ꓢꓲꓽ ꓟꓽ ꓫꓬ ꓬꓰˍ ꓟ ꓟꓽ ꓫꓬ ꓟꓽ ꓖꓶˍ ꓟ ꓦꓯꓸ ꓠꓲꓹ ꓙꓲˍ ꓟ ꓠꓲꓽ ꓐꓲꓽ ꓔꓯ ꓪꓴꓸ ꓓꓴ ꓕꓱˍ ꓟ ꓥ ꓟꓲꓽ ꓬꓰˍ ꓟ ꓠꓲꓹ ꓜꓳ ꓡꓯꓽ ꓘꓳˍ ꓟ ꓟꓬ ꓔꓳꓹ ꓡꓯꓽ ꓘꓳˍ ꓟ ꓟꓬ ꓦꓯꓸˍ ꓟ ꓠꓲꓹ ꓟ ꓦꓶˍ ꓟ ꓬꓲ ꓐꓬꓱ ꓐꓬꓱ ꓡꓯꓽ ꓘꓳˍ ꓟ ꓬꓲ ꓗꓪ ꓗꓪ ꓡꓰˍ ꓟ ꓬꓲ ꓧꓹ ꓧꓹ ꓙꓲˍ ꓟ ꓟꓬ ꓠꓯꓹ ꓟ ꓞꓳ ꓤ ꓢꓰꓽˍ ꓟ ꓙꓲ ꓒꓶꓽ ꓬꓰˍ ꓟ ꓬꓲ ꓙꓱꓹ ꓟꓽ ꓚꓵˍ ꓟ ꓕꓱ ꓟꓬ ꓫꓵꓽ ꓥ ꓡꓳ꓿ ꓕꓱ ꓟ ꓠꓬ ꓥꓪ ꓡꓰ ꓠꓴ ꓪꓽ ꓔꓯ ꓧꓶꓸ ꓕꓯ ꓐꓯ ꓖꓶˍ ꓟ ꓡꓰ ꓐꓰ ꓮ ꓟꓶˍ ꓟꓲ ꓝꓮꓲ ꓐꓯ ꓖꓶˍ ꓠꓬꓲ ꓕꓱ ꓡꓱ ꓫꓵꓽ ꓬꓰ ꓢꓴ ꓠꓬ ꓪꓴ-ꓢ ꓗꓴꓷꓼ ꓗꓪ ꓓꓴꓽ ꓡꓰ ꓟꓽ ꓓ꓿ ꓠꓬꓲ ꓠꓬꓲ ꓪꓴ-ꓢ ꓗꓴꓷꓼ ꓗꓪ ꓓꓴꓽ ꓡꓰ ꓟꓽ ꓓ ꓟ ꓥ ꓟꓲ ꓠꓬꓲꓸ ꓠꓬꓲ ꓣꓱꓽ ꓔꓯ ꓔꓲ ꓢꓲꓽ ꓢꓲꓽ ꓐꓰ ꓟꓸ ꓖꓶ ꓔ ꓡꓳ꓿ ꓬꓲ ꓧꓳꓽ ꓧꓪ ꓪꓴ-ꓢ ꓬꓲ ꓗꓴꓷꓼ ꓗꓪ ꓓꓴꓽ ꓙꓲ ꓟꓶ ꓡꓰ ꓢꓴ ꓔꓯ ꓥ ꓟꓲ ꓮ ꓡꓲ ꓐꓰ ꓞꓳ ꓜꓳ ꓠꓹ ꓟ ꓚꓱꓹ ꓠꓯꓸꓼ ꓗꓪ ꓥ ꓟꓲ ꓣꓱꓽ ꓔꓯ ꓟꓸ ꓖꓶ ꓔ ꓡꓳ꓿ ꓕꓱ ꓟ ꓮ ꓡꓲ ꓗꓪ ꓔꓯꓹ ꓡ꓾ ꓕꓱ ꓟ ꓠꓬ ꓐꓯ ꓘꓶꓽ ꓥ ꓟ ꓬꓰ-ꓢꓴ ꓠꓯꓸꓼ ꓗꓪ ꓔꓯꓹ ꓡꓳ꓿ ꓬꓰ-ꓢꓴ ꓔꓯ ꓘꓳ ꓣꓴ ꓟꓶ ꓡꓰ ꓢꓴ꓾ ꓬꓰ-ꓢꓴ ꓬꓲ ꓐꓱ ꓕꓲ ꓡꓯꓸ ꓙꓲ-ꓢꓴ ꓟ ꓔ ꓑꓳꓸ ꓮꓽ ꓙꓵ ꓢꓴ ꓠꓬ ꓮ ꓕꓯ ꓥ ꓟꓲ ꓬꓰ-ꓢꓴ ꓙꓲ-ꓢꓴ ꓬꓰˍ ꓟ ꓙꓽ ꓠꓲ꓾ ꓬꓰ-ꓢꓴ ꓙꓲ-ꓢꓴ ꓬꓰˍ ꓟ ꓔꓱꓹ ꓚꓵˍ ꓟ ꓟꓲꓽ ꓬꓲ ꓠꓯꓸꓼ ꓗꓪ ꓥ ꓟꓲ ꓬꓲ ꓬꓰˍ ꓡꓳ꓿ ꓔꓱꓹ ꓚꓵˍ ꓟ ꓠꓯꓸꓼ ꓗꓪ ꓣꓱꓽ ꓙꓰ ꓔꓬ ꓢꓴ ꓖꓳ ꓕꓲ ꓣꓳ ꓠꓬ ꓢꓲ ꓡꓱˍ ꓟ ꓐꓰ ꓤꓲ ꓦꓬꓼ ꓠꓬꓲ ꓗꓪ ꓮ ꓕꓯ ꓢꓲ ꓡꓱ ꓢꓲ ꓙꓲˍ ꓟ ꓟꓲꓽ ꓕꓲ ꓒꓳꓹ ꓗꓪ ꓣꓱꓽ ꓙ ꓔꓬ ꓢꓴ ꓥ ꓡꓳ꓿ ꓕꓲ ꓞꓲꓼ ꓕꓲ ꓑ ꓟ ꓙꓲˍ ꓟ ꓟꓴꓽ ꓗꓪ ꓫꓱꓽ ꓙꓰ ꓠꓹ ꓟ ꓐꓰ ꓧꓪꓸ ꓔꓬ ꓢꓴ꓾ ꓙꓲ ꓔꓬ ꓢꓴ꓾ ꓞꓳ ꓫꓵꓽ ꓔꓬ ꓢꓴ ꓥ ꓟ ꓔꓯ ꓢꓲꓽ ꓫꓬ ꓕꓳ ꓠꓯꓸꓼ ꓗꓪ ꓠꓬꓲꓸ ꓠꓬꓲ ꓣꓳ ꓔꓯ ꓟꓸ ꓖꓶ ꓔ ꓡꓳ꓿ ꓖꓳ ꓟ ꓑꓶꓸ ꓓꓴ ꓠꓲ ꓮ ꓐꓽ ꓮ ꓟ ꓔꓯ ꓢꓯꓼ ꓖꓶ ꓠꓲꓹ ꓫꓵˍ ꓟ ꓠꓬ ꓐꓯ ꓘꓶꓽ ꓠꓬ ꓬꓰ-ꓢꓴ ꓔꓯ ꓖꓴˍ ꓡꓳ꓿ ꓬꓰ-ꓢꓴ ꓔꓯ ꓟꓶ ꓡꓰ ꓢꓴ ꓖꓳ ꓕꓲ ꓣꓳ ꓠꓬ ꓮ ꓕꓯ ꓥ ꓟꓲ ꓙꓲˍ ꓟ ꓟꓬꓽ ꓡꓰ ꓬꓰˍ ꓡꓳ꓿ ꓧꓪ ꓚꓲ ꓛꓬ ꓧꓪ ꓠꓲꓹ ꓡꓶꓽ ꓔꓯ ꓛꓳ ꓢꓲ ꓢꓯꓸ ꓔꓬ ꓢꓴ ꓟꓽ ꓥ꓿ ꓢꓴ ꓔꓯ ꓙꓲˍ ꓟ ꓟꓲꓽ ꓐꓲꓽ ꓘꓶ ꓔꓯ ꓣꓱꓽ ꓢꓲ ꓠꓲ ꓟꓴꓽ ꓗꓪ ꓗꓪ ꓛꓲ ꓡꓰ ꓠꓹ ꓟ ꓐꓱ ꓢꓯꓼ ꓕꓴ ꓔꓬ ꓢꓴ ꓥ ꓟ ꓡꓰ ꓐꓰ ꓬꓰ-ꓢꓴ ꓥ ꓟ ꓐꓯ ꓘꓶ ꓔꓯ ꓠꓬꓲꓸ ꓠꓬꓲ ꓣꓳ ꓮ ꓕꓯ ꓥ ꓟꓲ ꓣꓳ ꓠꓲꓹ ꓟ ꓠꓯꓸꓼ ꓗꓪ ꓚꓵ ꓔ ꓢꓲ ꓠꓲ ꓣꓳ ꓠꓲꓹ ꓟ ꓠꓯꓸꓼ ꓗꓪ ꓘꓳ ꓣꓴ ꓢꓲ ꓠꓲ ꓤꓲ ꓦꓲ ꓠꓬꓲ ꓗꓪ ꓞꓳ ꓫꓵꓽ ꓢꓯꓸ ꓔꓬ ꓥꓳ ꓐꓰ ꓐꓯ ꓕꓯ ꓠꓴ ꓐꓲ ꓥꓪ ꓐꓲ ꓙꓽ ꓗꓷ ꓔ ꓟ ꓬꓲ ꓧꓳꓽ ꓧꓪ ꓪꓴ-ꓢ ꓬꓲ ꓢꓲꓽ ꓫꓬ ꓟ ꓪꓽ ꓚꓲ ꓠꓯꓸꓼ ꓗꓪ ꓠꓬꓲ ꓠꓬꓲ ꓠꓴ ꓐꓲ ꓥꓪ ꓛꓲ ꓡꓰˍ ꓥꓳ꓾ ꓠꓴ ꓐꓲ ꓥꓪ ꓐꓲ ꓙꓽ ꓗꓷ ꓗꓷ ꓡ ꓥꓳ꓿ ꓖꓳ ꓟ ꓠꓬ ꓬꓰ-ꓢꓴ ꓟꓲ ꓗꓪ ꓐꓰ ꓟꓽ ꓥ ꓕꓯ ꓠꓬ ꓮꓽ ꓟ ꓥ ꓟꓲ ꓛꓲ ꓟꓽ ꓐ ꓡ꓿ ꓢꓯꓸ ꓔꓬ ꓟ ꓦꓬꓼ ꓠꓬꓲ ꓗꓪ ꓥ ꓟꓲ ꓠꓲꓹ ꓔꓱꓹ ꓠꓲꓹ ꓓꓰꓺ ꓟ ꓐꓰ ꓢꓲ ꓒꓽ ꓬꓲ ꓢꓲꓽ ꓫꓬ ꓟ ꓟꓬꓱꓽ ꓠꓯꓸꓼ ꓗꓪ ꓠꓬꓲꓸ ꓠꓬꓲ ꓣꓳ ꓮꓽ ꓙꓵ ꓢꓴ ꓦ ꓡꓱ ꓐꓳ ꓐꓳ ꓡꓰ ꓐꓰ ꓗꓹ ꓛꓲ ꓛꓲ ꓡꓰ ꓐꓰ ꓞꓳ ꓫꓵꓽ ꓢꓯꓸ ꓔꓬ ꓢꓲ ꓠꓲ ꓔꓱꓹ ꓚꓬ ꓟ ꓟꓬꓱꓽ ꓗꓪ ꓦ ꓡꓱ ꓐꓳ ꓢꓴ ꓒꓬꓱꓼ ꓡ ꓠꓹ ꓟ ꓐꓲ ꓶ ꓣꓳ ꓪꓴ-ꓢ ꓐꓯ ꓘꓶ ꓔꓯ ꓘꓳ ꓣꓴ ꓟꓶ ꓡꓰ ꓢꓴ ꓒꓬꓱꓼ ꓡ ꓝꓲ ꓡꓯ ꓐꓰ ꓪꓴ-ꓢ ꓐꓯ ꓘꓶ ꓠꓬꓲꓸ ꓠꓬꓲ ꓤ ꓗꓪ ꓐꓰ ꓢꓯꓼ ꓖꓶ ꓠꓲꓹ ꓫꓵ ꓟ ꓕꓲ ꓗꓪ ꓛꓬ ꓥꓳ꓿ ꓮꓽ ꓙꓵ ꓢꓴ ꓔꓯ ꓪꓴ-ꓢ ꓡꓰ ꓶ ꓥꓳ ꓓꓽ ꓟ ꓙꓱꓽ ꓖꓶ ꓝꓲ ꓧꓪ ꓧꓪ ꓔꓬ꓿